ᑕᒪᒃᑯᐊ ᑭᓪᓗᕆᐊᓖᑦ ᑭᓪᓗᕐᓂᐊᓵᖅᖢᒋᑦ ᑭᑭᐊᒃᑎᓲᖑᒐᒪ ᑕᑭᓐᓂᐊᓪᓚᕋᓗᐊᖅᐸᑦ, ᓇᐃᓐᓂᐊᓪᓚᕋᓗᐊᖅᐸᑦ ᖃᒧᑎᒃᓵᖅ. ᑖᓐᓇ ᐊᐅᓚᔾᔭᐃᒃᑯᑎᑐᐃᓐᓇᑦᑎᐊᖅ, ᑭᐳᔭᔾᔭᐃᒃᑯᑎᑐᐃᓐᓇᑦᑎᐊᖅ ᑕᒪᒃᑯᓗᖓ. ᖃᒧᑎᒃᓵᓄᑦ ᑭᐳᔭᔾᔭᐃᒃᑯᑎᑐᐃᓐᓇᑦᑎᐊᖅ. ᐱᕐᓂᐊᕐᒥᔪᕐᓕ. Okay, ᐅᐃᕐᓂᒃᓴᖓᓂᒃ ᐱᒋᐊᕐᓂᐊᓕᕋᒪ. ᖃᒧᓯᐅᕈᓯᓪᓚᑦᑖᖑᖅᑰᙱᑦᑑᒐᓗᐊᒥᒃ. ᐃᒪᓐᓇ ᖃᒧᓯᐅᖅᐸᒃᑐᑎᑐᑦ. ᐊᔪᙱᑦᑐᑎᑐᑦ ᐱᔪᓐᓇᙱᓐᓇᒪ ᑭᓯᐊᓂᓕ ᓇᓕᒧᑎᕐᔫᒥᒋᐊᖅᖢᒍ ᐆᒃᑐᕋᐅᑎᓪᓗ ᐊᑐᖅᑕᐅᕙᙱᑦᑐᕈᓘᒐᓗᐊᑦ ᐅᕙᖓᓕ ᐊᑐᑲᑕᒃᖢᒋᑦ ᐱᓲᖓ. ᑕᐃᑯᖓ ᑐᑭᓕᐊᖅᑐᒥᒃ ᑭᓪᓗᑐᐃᓐᓇᖅᓯᒪᔪᑦ ᐱᕕᙱᓐᓇᒃᑭᑦ. ᖃᓄᐃᒻᒪᑦᑕᐅᖅᑭᐊᖅ. ᑕᐃᒪᓐᓇᐃᑉᐸᒃ ᐃᓛ, ᑕᐃᒪᓐᓇ ᐱᕙᒃᑐᒃᓴᐅᙱᑦᑑᒐᓗᐊᖅ ᐃᓚᖏᑦ. ᑕᒪᒃᑯᐊ ᓴᓇᑑᓇᒍᔪᑦ. ᓇᐃᑦᑐᑯᓗᖕᓂᒡᓕ ᖃᒧᓯᐅᕐᓂᐊᕋᓗᐊᖅᖢᖓ ᐅᐃᕐᓂᑦᑕᕐᓇᖃᓗᐊᙱᓪᓗᒍ ᓴᓇᓲᖑᒐᒪ ᐃᓚᖏᑦ ᑕᒪᒃᑯᐊ ᓇᐃᑦᑐᓕᐅᕌᖓᒥᒃ ᒪᒃᓯᖓᓚᐅᔭᖅᑐᑯᓗᖕᓂᒃ ᐅᐃᕐᓂᖃᖅᖢᒋᑦ ᓴᓇᓲᖑᒐᓗᐊᑦ. ᑭᓯᐊᓂᓕ ᐅᕙᖓ ᐅᕿᙱᐊᕐᔪᒃᑐᒥᒃ ᐅᓯᓂᐊᖅᖢᑎᒃ ᐊᔭᖅᑭᑦᑕᒃᑲᐅᖅᑰᔨᒋᒐᒃᑭᑦ ᓇᐃᑦᑐᑯᓘᓂᐊᕋᓗᐊᖅᑎᓪᓗᒋᑦ ᐅᐃᕐᓂᖓ ᒪᒃᓯᖓᓗᐊᙱᓪᓗᒍ ᓴᓇᓲᖑᔪᖓ. ᖃᓄᐊᓗᒃᖢᒃ. ᑖᒃᑯᐊ ᐊᑕᐃᑲᐅᑎᒋᒃᐸᑎᒃ ᐊᑲᐅᓂᖅᓴᐅᓇᔭᖅᑑᒐᓗᐊᖅ ᑭᓯᐊᓂ ᑭᓪᓘᑎᑦ ᐃᓵᓗᐊᕐᒪᑕ ᓂᑭᑦᑖᕐᓗᒋᑦ ᑭᓪᓗᕆᐊᖃᓕᖅᖢᑎᒃ. ᑖᓐᓇ ᑭᓪᓘᑎᓪᓚᑦᑖᓅᒃᑲᓐᓂᕆᐊᓕᒃ ᑭᓪᓘᑎᑦ ᓴᖑᔪᓐᓇᙱᓐᓂᖏᑦ ᐱᔾᔪᑎᒋᓪᓗᒋᑦ. ᐊᐃ, ᑕᖅᑯᐱᓯᒪᕈᔭᖅᑯ. ᑖᓐᓇᐅᓪᓚᕐᒪᑦ. ᒪᐃᓪᓗ. All right. ᑕᐃᓐᓇ ᑭᑭᐊᒃ ᐲᖅᑲᐅᔭᕋ ᑭᓪᓘᑎᓵᓗᐊᕐᓂᖏᓐᓄᑦ ᐊᑕᓐᓂᕆᐊᖃᖅᑲᐅᒐᓗᐊᕐᒪᑦ ᐊᑦᑕᑕᒃᑲᓐᓂᖅᑲᓐᓂᕆᐊᖃᓕᖅᖢᑎᒃ. ᑕᕝᕙ ᑖᒃᑯᐊ ᐲᓵᖅᑐᖅ ᐅᐃᕐᓂᖓᓄᑦ ᐋᖅᑭᒍᑎᒃᓴᐅᓪᓗᑎᒃ ᐊᒻᒪ ᖁᓛᓄᑦ ᑕᐃᒪᐃᓕᖓᑐᐃᓐᓇᕐᓗᒋᑦ ᐃᓕᓗᒋᑦ ᖃᓕᐊᕈᑕᒃᓴᐅᓪᓗᑎᒃ. ᐅᐃᕐᓂᙱᒃᑕᓗ ᑕᑯᒥᓇᐅᑎᒃᓴᕆᒃᑲᓐᓂᓕᕆᓪᓗᓂᒋᑦ ᐊᑐᐃᓐᓇᕐᓗ, ᐊᑐᕐᓂᐊᕐᒥᔪᖅ. ᐃᒋᒃᑲᓗᐊᖅᐳᑎᒃ ᐊᒃᓱᐊᓗᒃ ᑭᙴᒪᓇᖅᓯᓇᔪᒪᑎᒃ. ᐊᑐᐃᓐᓇᕐᓂᐊᖅᑐᖅ, ᐊᑐᕐᓂᐊᖅᑐᐊᓗᒃ. ᑖᒃᑯᐊ ᐲᕆᐊᖃᖅᑲᐅᙱᒃᑲᓗᐊᕐᒪᑎᒃ ᑭᑭᐊᒃ ᑭᓪᓘᑎᑦ ᓇᐃᓗᐊᕐᓂᖏᓐᓄᑦ ᐲᑐᐃᓐᓇᖅᑲᐅᒻᒪᑎᒃ ᐊᑖ ᑭᓪᓗᕆᐊᖃᕐᒪᑦ ᑖᒃᑯᐊ ᐅᑎᖅᑎᓪᓗᒋᑦ. ᑖᒃᑯᐊ ᒪᑭᑎᓪᓗᒋᑦ. ᐊᒻᒪ ᑖᒃᑯᐊ ᐅᐃᕐᓂᒃᓴᖏᑦ, ᑖᒃᑯᐊ ᓇᑲᖅᑲᐅᔪᑦ ᖄᖓᓄᑦ ᐃᓕᓗᒋᑦ. ᑕᒪᐅᖓ. ᑖᒃᑯᐊ ᐳᖅᑐᓗᐊᕐᓂᐊᕐᒪᑎᒃ ᑕᐃᒪᓐᓇ ᐃᓗᐃᑦᑑᒍᑎᒃ ᑭᑭᐊᖔᓪᓚᓚᐅᕐᓗᒋᑦ ᐊᒻᒪ ᖁᐱᒃᑲᓐᓂᐊᕐᔪᖕᓂᐊᕆᓪᓗᑎᒃ. ᐊᒻᒪ ᐳᓯᑎᓪᓗᒋᑦ. ᖃᓄᖅᑭᐊᖅ ᐳᓯᑎᑕᐅᓲᖑᒻᒥᒃ. ᐳᓯᑎᑕᐅᒻᒥᒃ ᖃᓄᖅ ᐊᑎᖃᙱᑦᑐᕈᓘᒐᓗᐊᖓ. ᒪᓐᓇ ᓇᑲᒃᑲᓐᓂᕐᓂᐊᕐᒥᖕᒪᑦ. ᒪᐅᓇ. ᑭᐊ. ᑖᒃᑯᐊ ᑭᓪᓗᖅᐸᒋᕐᓂᐊᕋᒃᑭᑦ ᐱᔪᒥᓇᖅᓯᓕᖅᐸᒋᕐᓗᒋᑦ ᐅᐃᕐᓂᒃᓴᖓ. ᐱᖃᑖᓯᐅᕗᓯ. ᐃᐸᕋᐅᒪᑕᒪᑦᓯᐊᑦ ᐊᕗᖓ ᑭᓪᓗᕐᓗᒍ ᒪᒃᐱᓱᓕᖕᓂᐊᖅᑐᐊᓘᒐᓗᐊᖅ ᑭᓪᓗᐃᓐᓇᕐᓂᐊᓯᓪᓚᖅᐸᕋ. ᖃᒧᑎᒃᓴᖕᓇᐃᑦᑐᑯᓘᖕᒪᑎᒃ, ᒪᓐᓇᖃᑎᖓ ᓱᖅᑯᓯᑦᑎᐊᖓᓐᓇᒃᑯ ᐅᓇᓕ ᑕᒃᐸ ᐃᓚᙶᖅᑐᖅ ᑕᑐᐊᖃᑦᑕᖅᑕᕋ ᓴᓂᐅᕆᓛᔭᓗᐊᖁᙱᓪᓗᒋᑦ. ᐃᒻᒪᖄ ᖃᓪᓗᓈᑦ ᐆᒃᑐᕋᐅᓯᖓ ᐊᑐᙳᐊᕐᓂᐊᕈᒃᑯ ᐃᓯᒐᓪᓗᐊᕐᒥᒃ ᐊᑕᐅᓯᕐᒥᒃ. ᑖᓐᓇ ᐃᓚᙶᖅᓱᒃᖢᒍ. ᐃᓚᖏᓪᓕ ᖃᒧᓯᒃᑯᐊᓄᖏᑦ ᑕᐃᒃᑯᐊ ᐃᓪᓕᕆᕙᒌᖅᖢᒍ ᐸᐱᒑᖓᔾᔪᑎᒃᓴᖓᓂᒃ ᐊᓗᓕᐅᖃᑦᑕᖅᑐᖅ. ᑭᓯᐊᓂᓕ ᐅᕙᖓ ᑖᒃᑯᐊ ᖃᐅᒃᓴᖏᑦ ᐋᖅᑭᒃᓱᓚᐅᖅᖢᒋᑦ. ᒪᐅᓇ ᐊᑯᓐᓂᖓᒍᑦ ᐃᓪᓕᕆᓕᑕᐃᓐᓇᖃᑦᑕᖅᑕᒃᑲ ᒪᓐᓇ ᐸᐱᒑᖓᔾᔪᓯᖅᓯᒪᓕᖅᖢᒍ ᐊᓗᒃᓴᖏᑦ ᐋᖅᑭᒡᔪᒥᑕᐃᓐᓇᖅᖢᒋᑦ ᐱᕐᕋᔾᔭᕐᕕᒃᓴᖏᑦ. ᑕᒪᓐᓇ ᐊᓗᐊᓱᖁᓯᖅᓯᒪᙱᓪᓗᓂ ᖁᓛ ᐃᓚᙵᖅᓯᒪᓕᖅᑎᓪᓗᒍ, ᐃᒪᐃᑦᑐᓕᖅᓯᒪᓕᖅᑎᓪᓗᒍ, ᒪᓂᖅᑲᒧᑦ ᑐᙵᓕᖅᖢᑎᒃ ᒫᙵᑦ ᐃᓗᐃᓐᓇᑯᓗᖓᓂᒃ ᑐᙵᓱᒍᒪᑕ. ᑕᐃᔭᐅᓪᓗᑎᒃ ᐃᓗᑕᒃᓱᕐᓂᕋᖅᑕᐅᓪᓗᑎᒃ. ᐃᓗᑕᒃᓱᔭᒻᒪᑕᒎᖅ ᐊᓗᖏᑦ ᐃᓚᙵᖅᓯᒪᙱᓪᓗᑎᒃ. ᒪᓐᓇ 10-ᖑᓂᖓ, ᒪᓐᓇ 1-ᖑᓂᖓ ᐃᓚᙵᖅᓯᒪᑎᓪᓗᒍ. ᒫᓐᓇᓕ ᐅᐃᕐᓂᒃᓴᖏᑦ ᓴᓇᕋᕐᒥᖕᓂᐊᓕᖅᑖᒃᑲ ᐋᖅᑭᒃᓱᖅᐸᓪᓕᐊᓕᖅᖢᒋᑦ. ᐊᒻᒪ ᑕᒪᒃᑯᒃᓵᓗᐊᖅᑐᑯᓘᖕᒪᑎᒃ ᐋᖅᑭᐊᓂᒃᐸᑎᒃ ᐅᐃᕐᓂᖏᑦ ᓵᑦᑐᐱᐊᒥᒃ ᖄᖓᒍᑦ ᐃᓪᓕᕆᓂᐊᖅᖢᒋᑦ. ᑖᒃᑯᐊ ᑭᑭᐊᖅ ᐃᓕᖅᑲᐅᔭᒃᑲ ᓴᓇᕋᕐᒥᖕᒧᑦ ᐃᒪᐃᑦᑐᒧᑦ ᑮᓇᖓᓄᑦ ᐱᐅᔪᓐᓃᕈᑎᔭᒻᒪᑕ ᑭᑭᐊᑦ ᑕᒪᒃᑯᐊ ᐳᐃᒍᖅᑕᐃᓕᓯᒪᐃᓐᓇᐅᔭᕋ. ᑕᐃᒃᑯᐊᓕ ᖃᒧᓯᐅᓪᓚᑦᑖᖃᑦᑕᖅᑐᑦ, ᖃᒧᓯᐅᖃᑦᑕᓚᐅᖅᓯᒪᔪᑦ ᖃᒧᓯᐅᓪᓚᑦᑖᖅᖢᑎᒃ. ᒪᑯᓂᖓᕈᓘᔭᓗ ᐊᑐᖃᑦᑕᓚᐅᖅᓯᒪᙱᑦᑑᒐᓗᐊᖅ ᑭᓯᐊᓂ ᐅᐊᔭᒨᙱᑦᑐᓄᑦ ᐊᑐᖃᑦᑕᖅᑐᐊᓐᓂᐅᓚᐅᖅᓯᒪᔫᒐᓗᐊᖅ. ᐅᕙᒍᓪᓕ ᑕᒪᒃᑯᓄᖓᕈᓘᓐᓈᓗᒃ ᑭᓪᓕᐅᑎᓄᓪᓗ ᒪᑯᓄᖓᕈᔪᒃ ᐊᑐᖃᑦᑕᓕᕋᑦᑕ ᕿᒃᓴᕕᒡᔪᐊᖃᑦᑕᖅᑐᖅ. ᑕᒪᒃᑯᓂᖓᓕ ᑕᑭᔫᙱᑦᑐᓂᒃ, ᑕᑭᔫᑦ ᐊᔾᔨᒋᙱᑕᖏᓐᓂᒃ ᓴᓇᓲᖑᕗᖓ. ᑕᑭᓂᖅᓴᓂᒃ ᓴᓇᓂᐊᕌᖓᒪ ᑕᒪᕐᒥᒃ ᐋᖅᑭᒡᔫᒥ ᒥᒋᐊᖅᖢᒍ ᐊᓗᓕᒫᖓ. ᐊᒻᒪ ᑕᐃᒪᓐᓇ ᓇᐃᑦᑐᑯᓗᖕᓂᒃ ᓲᕐᓗ ᑕᒪᒃᑯᐊᒃᑐᐊᔭᒥᒃ ᑕᑭᓂᖃᑐᐃᓐᓇᕐᒪᑎᒃ. ᐃᖅᑯᐃᓐᓇᖅᐹᑯᓗᐊᓗᒃ ᐊᒻᒪᓗ ᓯᕗᓂᓐᓇᖓ ᑖᒃᑯᐊ ᐃᓚᙵᖅᖢᒋᑦ ᑕᐃᒪᓐᓇ ᓴᓇᓲᖑᔪᖓ. ᓯᑭᑑᒧᓪᓕᓛᒃᑲᓕᓪᓗᒋᑦ ᓴᓂᐅᕆᓛᖏᓐᓈᓗᙱᓪᓗᑎᒡᓗ ᓴᓂᐅᕆᓛᔭᑦᑐᓂᒃ ᐱᐅᒃᓴᙱᓐᓇᒪ. ᐃᓚᖏᑦ ᐱᐅᒋᔭᒥᖕᓂᒃᑕᐅᖅ ᓴᖑᓴᕆᐊᑦᑐᓕᐅᕋᓱᒃᖢᑎᒃ ᐱᐅᒃᓴᐅᔪᖅ. ᖃᓄᑭᐊᖅ ᓴᓇᕙᒃᑐᓪᓕ. ᓴᓂᐅᕆᓛᖏᓐᓇᐅᔭᖅᖢᑎᒃ ᐱᐅᒋᙱᓐᓇᒃᑭᑦ. ᐅᕙᖓᓕ ᓴᓇᓲᖑᔪᖓ ᓇᐃᑦᑐᑯᓘᓂᐊᖅᑎᓪᓗᒋᑦ ᐃᖅᑯᐃᓐᓇᑯᓗᐊᓗ ᐊᒻᒪᓗ ᑖᓐᓇ ᓯᕗᓂᒃᓴᐃᓐᓇᖓ ᑖᒃᑯᐊᑐᐊᖅ ᓴᓇᓪᓗᒋᑦ ᑕᐅᓇᓕ ᐊᑖ ᖃᒧᑎᐅᑉ ᐸᐱᒑᖓᓂᖓᓄᑦ ᑕᐅᓇ ᐋᖅᑭᒃᓕᐅᒥᑐᐃᓐᓇᕐᓗᒍ. ᑖᒃᑯᐊᓗ ᐅᐃᕐᓂᒃᓴᖏᑦ ᑕᐃᒫᕈᔪᑲᓗᐊᖅᖢᒋᑦ. ᐃᖅᑯᐊ ᑕᐃᑲ, ᑕᒪᓐᓇ ᕿᑎᖓ ᓱᖁᓯᔾᔮᙱᓕᕋᒃᑯ ᓇᐃᑦᑐᑯᓘᖕᒪᑎᒃ. ᕿᑎᖓ ᐃᖅᑯᐊᒫᖓᒃᑲᓐᓂᖅ ᐃᓚᖓᕋᓗᐊᕈᒃᑯ ᓴᓂᐅᕆᓛᔭᓐᓂᐊᖅᑐᐊᓘᖕᒪᑎᒃ. ᐃᖅᑯᐃᓐᓇᑯᓗᐊ ᑕᐃᑲ ᐃᓚᖔᕐᓗᖕᓂᐊᓕᕐᒥᔪᖅ. ᑭᓯᐊᓂ ᐊᓗᕆᒃᓯᑎᑐᐃᓐᓇᑦᑎᐊᕐᓂᐊᖅᑕᒃᑲ ᐃᒪᓐᓇ ᖃᓄᐃᓕᕚᓪᓕᔾᔮᙱᑦᑎᐊᖅᑕᒃᑲ ᑐᑭᓕᐊᑐᐃᓐᓇᑦᑎᐊᕐᓂᐊᖅᑐᖅ. ᑭᓯᐊᓂ ᐅᓇᑦᑎᐊᓐᓇᑯᓗᒃ ᐃᖅᑯᐃᓐᓇᑯᓗᐊ ᑖᓐᓇᑐᐊᖅ ᐃᓚᖓᕐᓂᐊᓕᕐᒥᔭᕋ ᐃᒻᒪᖄ ᖃᓪᓗᓈᑦ ᐆᒃᑐᕋᐅᑎᖓ ᐊᑐᕐᓗᒍ ᐃᓯᒐᓪᓗᐊᒥᒃ ᑖᓐᓇ ᐃᓚᖓᒃᑲᓐᓂᐊᖅᑐᑐᐃᓐᓇᕐᓂᐊᖅᑕᕋ. ᐅᓇ ᐃᓚᖓᒃᑲᓐᓂᔾᔮᔪᓐᓃᑦᑎᐊᖅᑕᕋ ᐊᒻᒪ ᐊᓗᐊ ᐃᓚᖓᒃᑲᓐᓂᔾᔮᔪᓐᓃᖅᖢᒍ. ᑭᓯᐊᓂ ᐸᐱᒑᒍᓯᐊᓪᓚᓚᐅᕐᓗᒍ ᑕᒪᐅᓇᓗ ᑕᐅᕘᓇᓗ ᒪᓐᓇ ᐊᑖ ᐃᖅᐸᕐᓗᓂ ᐅᓇ ᖁᓕᒃᓴᖓ ᓱᖁᓯᙱᓪᓗᓂ. ᑕᒪᓐᓇ ᑐᙵᓇᕆᒃᓯᑎᒃᑲᓐᓂᑐᐃᓐᓇᕐᓂᐊᖅᑕᕋ. ᐱᕐᕌᖏᑦ ᑕᐅᓄᖓ ᒪᓂᖅᑲᒧᑦ ᑐᙵᑦᑎᐊᖁᓪᓗᒋᑦ. ᑕᐃᒪᓐᓇ ᓱᖁᓯᖅᓯᒪᙱᓪᓗᑎᒃ ᓯᓇᕐᔪᐃᓐᓇᑯᓗᖕᒥᓂᒃ ᑐᙵᔭᒻᒪᑕ. ᒫᓐᓇ ᒪᑭᑎᖔᕐᓗᒋᑦ ᐅᐃᕐᓂᙱᒃᓴᓐᓂᐊᖅᑕᕋ. ᓇᓕᒧᓈᒃᑲᐅᑎᒋᙱᒃᑲᓗᐊᕐᓗᒍ, ᐊᖏᓂᖅᓵᕐᔫᓚᐅᕋᓗᐊᕐᓗᒍ, ᐋᖅᑭᒃᓱᕐᓂᐊᕐᓗᒍ, ᖄᖓᓄᑦ ᑭᑭᐊᒃᑐᐊᓂᒃᐸᑦ. ᑕᒪᓐᓇ ᐃᔾᔪᑦᑐᐊᖅᑯᑎᒃᓴᖓ ᐃᓕᓪᓚᐅᕐᓂ. ᐊᒧᑲᐅᑎᒋᔭᙱᒋᐊᖅᑐᓂᒡᓗ ᑭᑭᐊᒃᓗᒍ. ᐊᒧᕋᔭᑲᐅᑎᒋᔭᙱᒋᐊᖅᑐᓂᒃ. ᓱᕙᔾᔭᐃᒃᑯᑎᒋᔪᒻᒥᖕᒪᒍ ᑕᒪᑐᒪ. ᐃᔾᔪᑦᑐᐊᖅᑯᑎᑐᐃᓐᓇᐅᙱᒻᒥᖕᒪᑦ. ᓱᕙᔾᔭᐃᒃᑯᑕᐅᒻᒫᒃᓗᓂᓲᒻᒪᑦ. ᑕᒪᓐᓇ ᖄᖓᓄᑦ ᐃᓕᓐᓂᐊᖅᑐᖅ ᕿᔪᐊᕐᔪᒃ ᐃᓕᓐᓂᐊᓕᖅᐸᑦ ᑮᓇᖓ ᐳᐃᒍᖅᑕᐃᓪᓗᒍ ᑕᐅᓇ ᕿᔪᐊᕐᔪᒃ ᖃᒧᑎᒃᓴᖅ ᑭᓪᓗᒍᒪᙱᓪᓗᒍ ᓄᐃᑕᓂᖓ ᓈᒻᒪᒃᓯᓐᓇᐅᔭᕋ ᐳᐃᒍᕆᐊᖃᔮᙱᑦᑐᖅ. ᐳᐃᒍᕈᕕᑦ ᖃᒧᔾᔮᓪᓚ. ᑖᓐᓇ ᑐᑭᓕᐊᑐᐃᓐᓇᖅᑐᒥᒃ ᓲᕐᓗ ᐆᑐᓇᖅ ᑭᐱᓯᒪᙱᔾᔪᑎᒋᔭᖓ. ᐃᒪᓐᓇ ᑭᓯᐊᓂ ᑭᐱᓯᒪᔾᔪᑎᒋᔭᖓ. ᖃᒧᑏᒃ ᐅᓯᖄᕐᔪᒃᖢᑎᒃ, ᐴᑲᖅᑕᖅᖢᑎᒃ, ᐊᒃᓱᕇᓐᓇᓗᐊᔭᒻᒪᑎᒃ ᓇᐃᒃᑲᓗᐊᖅᖢᑎᒃ. ᑖᓐᓇ ᓇᐱᑦᑕᐃᓕᒪᔾᔪᑖᓄᑦ ᖃᒧᑎᐅᑉ ᐃᑲᔪᖅᓯᓯᒪᖕᒥᒐᒥ ᑕᐃᒪᓐᓇ ᑭᐱᓯᒪᔾᔪᑎᒋᔭᖓ. ᐃᒪᓐᓇᐃᓕᖓᑐᐃᓐᓇᕈᓂ ᓇᐱᓴᕋᐃᓐᓂᖅᓴᐅᓇᔭᕐᒪᑦ. ᓴᙲᓐᓂᖅᓴᐅᓇᔭᕐᒪᑦ ᐃᓛ ᓇᐱᓴᕋᐃᓐᓂᖅᓴᐅᓇᔭᖅᑐᒃᓴᐅᕗᖅ. ᓴᙲᓐᓂᖅᓴᐅᓗᐊᔭᓐᓂᖓᓄᑦ. ᑐᙵᑦᑎᐊᖏᓐᓂᖄᕐᔪᑯᓗᒃᐸᑦ ᑐᑎᑦᑎᐊᓗᐊᒻᒪᕆᐊᓗᒋᐊᖅᖢᒍ. ᓈᒻᒪᒃᓯᑦᑎᐊᕋᓗᐊᕐᒪᖔᑦ ᖃᐅᔨᒋᐊᖃᑦᑕᖅᖢᒍ. ᑕᐃᒪ. ᐊᑐᕈᓐᓇᖅᓯᕗᖅ. ᖄᓕᖅᓱᐃᓂᕈᓗᒃ ᖃᒧᑎᒃᓴᓪᓚᑦᑖᖑᙱᑦᑐᒥᒃ ᖃᒧᓯᐅᖅᖢᓂ, ᐃᓛ ᖃᒧᑕᐅᔪᓐᓇᖅᑑᒐᓗᐊᒥᒃ ᓵᓗᐊᖅᑐᒥᒃ ᖃᒧᓯᐅᖅᖢᓂ, ᖄᓕᖅᓱᐃᓂᕈᓗᒃ ᐅᕙᓐᓄᓪᓕ ᐊᒃᓱᐊᓗᒃ ᐃᕿᐊᓇᖅᑑᒐᓗᐊᖅ ᐊᑯᓂᒋᔮᓗᒐᓗᐊᕋ ᑭᓯᐊᓂ ᓱᕋᑦᓴᐃᒃᑯᑎᒻᒪᕆᐊᓘᒻᒪᑦ ᑕᒪᓐᓇ ᖄᓕᖅᓱᐃᔭᕆᐊᖃᕈᑎᒋᖃᑦᑕᖅᑕᕗᑦ. ᖃᒧᑏᖏᓐᓇᐃᓗᐊᙱᑦᑐᓂᒃ ᖄᓕᖅᓯᓇᓱᒃᖢᓂ ᐊᒃᓱᐊᓗᒃ ᐱᔭᕆᑐᖅ ᐅᕙᓐᓄᓪᓕ. ᐃᕿᐊᒋᐅᔭᖅᑖᓗᒐ ᖄᓕᖅᓱᐃᓂᒃ. ᑭᓯᐊᓂ ᐱᐊᓂᓱᖓᕌᖓᒥᒃ ᓱᕋᑦᓴᐃᒃᑯᑎᒻᒪᕆᐊᓘᒻᒪᑦ ᐊᑲᐅᓂᖅᓴᒻᒪᕆᐊᓗᒃ. ᑕᐃᒪᓐᓇ ᐱᔭᕆᑐᒐᓗᐊᖅᖢᓂ ᖄᖓᒍᑦ ᓱᕋᑦᓴᐃᒃᑯᓯᖅᐸᒋᐊᖅᖢᒍ ᐊᑲᐅᑐᐃᓐᓇᑦᑎᐊᖅᑐᖅ ᑖᓐᓇ ᓴᓇᓂᖓ ᐊᑯᓂᐅᒐᓗᐊᖅᖢᓂ ᐊᐅᓪᓚᖅᓯᒪᓪᓗᓂ ᖃᒧᔾᔮᖅᖢᓂ ᖃᓂᑦᑐᒦᙱᓪᓗᓂ ᐊᒃᓱᐊᓗᒃ ᐊᓕᐊᓇᐃᙱᒻᒪᑦ ᐅᕙᓐᓄᓪᓕ. ᑭᓯᐊᓂ ᖃᒧᓯᐅᕋᓱᖃᑦᑕᕋᒪᓕ ᑭᓱᓕᒫᑦᑎᐊᖏᑦ ᓴᙱᔪᙳᖅᑎᒋᐊᖅᖢᒋᑦ ᐋᖅᑭᒋᐊᓕᓕᒫᑦ ᐋᖅᑭᒋᐊᖅᖢᒋᑦ. ᓱᕋᔪᑦᑐᓐᓃᖅᑎᔾᔫᒥᒋᐊᖅᖢᒋᑦ. ᐊᐅᓪᓚᖅᓯᒪᓪᓗᓂ ᖃᒧᔾᔮᖅᖢᓂ ᐱᔭᕆᑐᓂᖅᓴᐅᖅᑰᔨᔪᐊᓘᒻᒪᑦ ᐊᖏᕐᕋᒥᒃ. ᐃᓛ ᓴᓇᖅᑯᑎᓂᒃ ᐃᓛ ᓈᒪᔪᓂᒃ ᓇᒃᓴᙱᓪᓗᓂ ᐱᔭᕆᑦᑐᑳᓪᓚᒃᑲᐅᓂᖓᓄᑦ ᑕᐃᒪᓐᓇᓕ ᖃᒧᓯᐅᓲᖑᔪᖓ ᓇᐳᖏᓪᓗ ᑭᓱᓕᒫᑦᑎᐊᖏᑦ ᐊᑦᑕᕐᓇᐃᔭᖅᓯᐅᒥᒃᑲᐅᑎᒋᓪᓗᒋᑦ. ᑕᒪᓐᓇ ᓇᓗᒧᒋᐊᖅᑐᓂᒃ ᑕᐃᑯᖓᓕᒫᖅ ᐃᖅᐸᖅᑯᓯᖅᖢᒍ ᑕᒪᓐᓇ ᐱᖅᑲᔾᔪᕐᕕᒃᓴᖓ ᓇᓕᕋᐃᓕᓗᒍᓗ ᑐᙵᑦᑎᐊᕈᓐᓇᖅᓯᔾᔫᒥᒋᐊᖅᖢᒍ ᐊᒻᒪ ᑕᐅᓐᓇ ᓇᐳᓕᕐᕕᒃᓴᖓ ᑕᐃᒪᓐᓇᐅᓂᐊᕆᓪᓗᓂ ᓱᖁᓯᖅᓯᒪᙱᓪᓗᑎᒃ ᓇᐳᓕᖅᓯᒪᔪᑦ ᐃᓗᒻᒧᖓᖅᑰᔨᖕᒪᑕ ᐊᒻᒪᓗ ᒥᕿᔭᓪᓗᑎᒃ. ᑭᓯᐊᓂᑦᑕᐅᖅ ᑕᐃᒪᓐᓇ ᓱᖏᐅᓐᓇᕆᓪᓗᑎᒃ ᑕᐃᒪᓐᓇ ᐋᖅᑭᒃᑳᖓᓇᑕ. ᓱᖁᓯᖅᓯᒪᙱᓪᓗᑎᒃ ᐊᓗᖏᑦ ᐱᖅᑳᖏᑦ ᓯᓇᕐᔪᐃᓐᓇᕐᒥᖕᓂᒃ ᑐᙵᔭᒻᒪᑕ ᐃᓗᑕᒃᓱᕐᓂᕋᖅᑕᐅᓲᖑᒻᒪᑕ ᓯᓇᕐᔪᐃᓐᓇᕐᒥᖕᓂᒃ ᑐᙵᓪᓗᑎᒃ. ᑕᒪᓐᓇ ᑐᙵᓇᕆᒃᓯᑎᒋᐊᕐᓂᐊᓕᖅᑕᕋ. ᑐᙵᑦᑎᐊᓕᖅᑐᖅ. ᑐᑦᓯᐊᕈᓐᓇᖅᓯᕗᖅ ᒪᓂᖅᑲᒪ. ᓇᐳᓚᒍᑎᒃ ᑕᐃᒪᓐᓇᐃᓕᖓᒐᓗᐊᖅᖢᑎᒃ ᐸᐱᒑᖓᓚᐅᔭᕋᓗᐊᖅᖢᑎᒃ ᐱᖅᑳᖏᓐ ᒪᓂᖅᑲᒧᑦ ᑐᙵᔪᐃᓐᓇᐅᔭᓐᓇᖅᓯᕗᖅ. ᓱᕿᓯᖅᓯᒪᙱᖦᖢᑎᒃ ᐱᖅᑳᖓᑦ ᓯᓇᖅᓱᐃᓐᓇᑯᓗᖕᒥᓂᒃ ᑐᙵᕐᒪᑦ ᐃᓗᑕᒃᓱᕐᓂᕋᖅᑕᐅᓪᓗᑎᒃ.